ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓐꓯ ꓩꓴ ꓡ ꓥꓳ꓿ ꓠꓬꓲꓸ ꓠꓬꓲ ꓠꓽ ꓥꓪ ꓠꓬꓲ ꓗꓪ ꓣꓳ ꓐꓴ ꓑꓸ ꓙꓽ ꓪ ꓟ ꓠꓬ ꓢꓲ ꓫꓸ ꓕꓳ ꓶ ꓔꓱꓹ ꓕ ꓟ ꓢꓲ ꓫꓸ ꓕꓳ ꓶ ꓗꓪ ꓟ ꓡꓳ ꓒꓱ ꓐꓴ ꓚꓱꓹ ꓐꓰ ꓧꓪꓽ ꓗꓳ ꓓꓱ ꓔꓬ ꓢ ꓓꓳ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓓꓽ ꓪꓴ ꓕꓲ ꓬꓲ ꓪꓴꓸ ꓕꓲ ꓗꓪ ꓠꓬ ꓠꓬꓲꓸ ꓠꓬꓲ ꓟ ꓢꓲ ꓫꓸ ꓕꓳ ꓶ ꓝꓲ ꓔꓯ ꓙꓲ ꓢꓲ ꓠꓽ ꓠꓽ ꓣꓳ ꓡꓰ ꓔꓱꓹ ꓕ ꓟ ꓖꓶ ꓩꓴ ꓡ ꓥꓳ꓿ ꓠꓲꓹ ꓠꓹ ꓟ ꓬꓲꓼ ꓤ ꓠꓬꓲ ꓤ ꓐꓴ ꓢꓲ ꓡꓲ ꓡꓲ ꓐꓲ ꓓꓻ ꓟ ꓠꓯ ꓠꓯ ꓕꓲ ꓙꓵꓹ ꓗꓪ ꓪꓴ-ꓢ ꓐꓯ ꓘꓶꓽ ꓗꓪ ꓐꓰ ꓢꓯꓼ ꓪꓽ ꓣꓳ ꓔꓲ ꓡꓯ꓿ ꓠꓬꓲꓸ ꓠꓬꓲ ꓣꓳ ꓑ ꓙꓽ ꓟꓶˍ ꓟ ꓢꓲ ꓛꓬ ꓕꓳ ꓶ ꓠꓬ ꓟ-ꓕꓲ ꓕꓳ ꓶ 21 ꓔꓱ 33 ꓗꓪ ꓐꓰ 46 ꓝꓲ ꓗꓪ ꓛꓲ ꓥ ꓡꓳ꓿ ꓢꓲ ꓛꓬ ꓕꓳ ꓶ ꓗꓪ ꓠꓬ ꓐꓱ ꓢꓲ ꓒꓽ ꓕꓲ ꓣꓳ ꓙꓳˍ ꓟ ꓠꓬ ꓬꓲ ꓐꓱ ꓗꓪ ꓛꓱꓼ ꓡꓱꓼ ꓜꓲ ꓔꓶ ꓗꓷ ꓢꓲ ꓠꓱꓸ ꓐꓯꓼ ꓢꓴ ꓔꓯ ꓐꓯ ꓖꓶ ꓔꓲ ꓖꓶˍ ꓡꓳ꓿ ꓢꓷꓸ ꓢꓶꓽ ꓟꓲ ꓡ ꓢꓲ ꓦ ꓝꓲ ꓛꓲ ꓡ ꓕꓯ ꓐꓱ ꓢꓲ ꓒꓽ ꓠꓬ ꓬꓲ ꓡ ꓞꓳ ꓔꓯ ꓐꓱ ꓗꓪ ꓝꓲ ꓩꓴ ꓗꓷˍ ꓡꓳ꓿ ꓖꓳ ꓡꓱ ꓥ ꓟꓲ ꓐꓱ ꓑꓯꓹ ꓤ ꓢꓴ ꓠꓬ ꓐꓱ ꓢꓲ ꓒꓽ ꓡꓰ ꓝꓲ ꓩꓴ ꓡ ꓢꓴ ꓮꓽ ꓙꓵ ꓔꓯ ꓢꓰꓼ ꓗꓷˍ ꓡꓳ꓿ ꓕꓱ ꓟ ꓡꓰ ꓐꓰ ꓐꓱ ꓢꓲ ꓒꓽ ꓠꓬ ꓠꓲꓹ ꓟ ꓟꓽ ꓙꓬ ꓡꓰ ꓡꓰ ꓐꓰ ꓬꓲ ꓡ ꓞꓳ ꓮꓽ ꓟꓬꓹ ꓔꓯ ꓧꓶꓸ ꓕꓯ ꓟ ꓡꓰ ꓐꓰ ꓝꓲ ꓩꓴ ꓗꓷˍ ꓡꓳ꓿ ꓖꓳ ꓡꓱ ꓥ ꓟꓲ ꓐꓱ ꓑꓯꓹ ꓤ ꓢꓴ ꓐꓱ ꓥꓪꓸ ꓤ ꓢꓴ ꓧꓶꓸ ꓕꓯ ꓟ ꓡꓰ ꓐꓰ ꓢꓰꓼ ꓗꓷˍ ꓡꓳ꓿ ꓖꓳ ꓕꓯ ꓐꓱ ꓢꓲ ꓒꓽ ꓠꓬ ꓬꓲ ꓪꓽ ꓠꓬ ꓥꓪ ꓤ ꓔꓯ ꓥꓯ ꓠ ꓡꓳꓹ ꓥꓳ ꓐꓰ ꓓꓴꓽ ꓙꓽ ꓢꓲ ꓬꓲ ꓤ ꓔꓯ ꓝꓲ ꓩꓴ ꓗꓷˍ ꓡꓳ꓿ ꓬꓲ ꓪꓽ ꓠꓬ ꓬꓲ ꓤ ꓔꓯ ꓟꓳꓻˍ ꓕꓯ ꓧꓶꓸ ꓕꓯ ꓟ ꓡꓰ ꓢꓷꓸ ꓟꓽ ꓞꓲ ꓬꓰ ꓗꓷˍ ꓡꓳ꓿ ꓬꓲ ꓤ ꓔꓯ ꓢꓰꓼ ꓗꓷ ꓢꓲ ꓐꓱ ꓠꓲꓹ ꓫꓱꓸ ꓟ ꓗꓪ ꓡꓳ ꓩꓴˍ ꓡꓳ꓿ ꓢꓲ ꓒꓽ ꓬꓰ-ꓢꓴ ꓠꓬ ꓔꓯ ꓥꓳꓽ ꓕꓱ ꓟ ꓔꓯ ꓬꓲ ꓚꓲ ꓛꓬ ꓬꓲ ꓔꓯ ꓢꓲ ꓐꓯ ꓔ ꓟ ꓥꓳ꓿ ꓢꓲ ꓒꓽ ꓬꓰ-ꓢꓴ ꓟꓲ ꓠꓯ ꓗꓪ ꓟꓽ ꓬꓲꓼ ꓡ ꓧꓶꓸ ꓕꓯ ꓗꓪ ꓪꓴ-ꓢ ꓠꓬ ꓟꓷꓽ ꓠꓷꓹ ꓝꓸ ꓢꓴ ꓐꓴ ꓮꓽ ꓟꓬꓹ ꓔꓯ ꓝꓲ ꓩꓴ ꓗꓷˍ ꓡꓳ꓿ ꓖꓳ ꓡꓱ ꓐꓯ ꓥ ꓟꓲ ꓮꓽ ꓙꓵ ꓔꓯ ꓞꓳ ꓤ ꓐꓴ ꓠꓲꓹ ꓜꓳˍ ꓡꓳ꓿ ꓖꓳ ꓡꓱ ꓐꓯ ꓥ ꓟꓲ ꓬꓲ ꓤ ꓔꓲ ꓢꓲ ꓒꓽ ꓬꓰ-ꓢꓴ ꓔꓯ ꓞꓳ ꓤ ꓐꓴ ꓠ ꓡꓳꓹ ꓓꓴ ꓥꓳ ꓐꓰ ꓓꓴꓽ ꓙꓽ ꓢꓲ ꓬꓰ-ꓢꓴ ꓔꓯ ꓝꓲ ꓩꓴ ꓗꓷ ꓕꓯ ꓬꓲ ꓔꓯ ꓢꓰꓼ ꓗꓷˍ ꓡꓳ꓿ ꓢꓲ ꓒꓽ ꓬꓰ-ꓢꓴ ꓠꓬ ꓔꓯ ꓥꓳꓽ ꓗꓪ ꓐꓰ ꓣꓳ ꓔꓯ ꓐꓯ ꓟꓴ ꓖꓶ ꓡ ꓔꓬ ꓟ ꓠꓬ ꓣꓳ ꓥ ꓟꓲ ꓛꓱꓼ ꓡꓱꓼ ꓐꓱ ꓔꓯ ꓑꓯꓹ ꓤ ꓢꓴ ꓥꓳ꓾ ꓥꓪꓸ ꓤ ꓢꓴ ꓥꓳ꓿ ꓟꓲ ꓠꓯ ꓕꓱ ꓟ ꓗꓪ ꓣꓳ ꓶꓻ ꓤ ꓮꓸ ꓫꓵˍ ꓟꓲ ꓟꓽ ꓙꓳˍ ꓟ ꓔꓯ ꓢꓷꓸ ꓡꓰ ꓓꓴ ꓥꓳ꓿ ꓝꓮꓲ ꓐꓹ ꓐ ꓪꓴ-ꓢ ꓠꓬ ꓣꓳ ꓐꓰ ꓙꓻ ꓡꓰ ꓧꓳ ꓠꓹ ꓟ ꓬꓲ ꓤ ꓔꓲ ꓬꓰ-ꓢꓴ ꓔꓯ ꓟꓲ ꓠꓯ ꓕꓱ ꓟ ꓗꓪ ꓝꓲ ꓩꓴ ꓡ ꓗꓷꓳ꓿ ꓬꓲ ꓔꓯ ꓣꓳꓽ ꓠꓲꓹ ꓟ ꓠꓯꓸꓼ ꓗꓪ ꓘꓳ ꓣꓴ ꓐ ꓡ ꓡ ꓐꓯˍ ꓟ ꓓꓴꓽ ꓙꓽ ꓠꓬꓲ ꓓꓴ ꓥꓳ꓿ ꓣꓳꓽ ꓠꓲꓹ ꓟ ꓥꓯ ꓛꓱꓼ ꓡꓱꓼ ꓐꓱ ꓥꓳ꓿ ꓬꓲ ꓠꓲꓹ ꓟ ꓗꓪ ꓬꓲ ꓔꓯ ꓙꓵꓽ ꓢ ꓕꓯ ꓣꓳꓽ ꓪꓴ-ꓢ ꓣꓳꓽ ꓔꓯ ꓣꓱꓽ ꓛꓰ ꓖꓶ ꓡ ꓥꓳ꓿ ꓖꓳ ꓡꓱ ꓠꓬꓲ ꓠꓬꓲꓸ ꓠꓬꓲ ꓣꓳꓽ ꓐꓴ ꓠꓲꓹ ꓟ ꓠꓯꓸꓼ ꓗꓪ ꓢꓲ ꓒꓽ ꓔꓯ ꓘꓴ ꓢꓲ ꓢꓲ ꓒꓽ ꓔꓯ ꓔꓬ ꓖꓴ ꓖꓶ ꓢꓲ ꓟꓬꓱꓽ ꓬꓰ ꓡꓯ꓿ ꓕꓱ ꓡꓱ ꓬꓰˍ ꓥꓳ ꓐꓯˍ ꓠꓬ ꓣꓳꓽ ꓬꓰˍ ꓟ ꓮꓽ ꓙꓵ ꓬꓲ ꓬꓰ ꓢꓲ ꓙꓳ ꓢꓲ ꓬꓲ ꓢꓶꓽ ꓓꓱꓼ ꓡ ꓥꓳ꓿ ꓣꓳꓽ ꓠꓲꓹ ꓟ ꓠꓯꓸꓼ ꓗꓪ ꓡꓻˍ ꓟ ꓢꓲ ꓒꓽ ꓬꓰ-ꓢꓴ ꓔꓯ ꓕ ꓖꓼ ꓓꓳ ꓗꓷ ꓡꓯ꓿ ꓬꓲ ꓔꓯ ꓘꓳ ꓣꓴ ꓡꓯ꓿ ꓮ ꓡꓲꓳ ꓐꓯ ꓠꓬ ꓢꓲ ꓒꓽ ꓬꓰ-ꓢꓴ ꓐꓰ ꓙꓻ ꓡꓰ ꓧꓳ ꓟꓶˍ ꓕꓯ ꓐꓹ ꓐ ꓪꓴ-ꓢ ꓐꓰ ꓢꓲꓽ ꓫꓬ ꓟ ꓦ ꓔꓯ ꓥ ꓟꓲ ꓙꓻ ꓡꓰ ꓧꓳ ꓔꓬ ꓟ ꓥꓳ꓿ ꓢꓲ ꓒꓽ ꓐꓰ ꓕꓲ ꓪꓽ ꓞꓳ ꓙꓳ ꓙꓰ ꓡꓯ꓿ ꓫꓸ ꓟꓳ꓿ ꓕꓲ ꓑꓹ ꓗꓪ ꓥ ꓟꓲ ꓔꓲ ꓒ ꓑꓲ-ꓔ ꓙꓽ ꓬꓳ ꓒꓴ ꓡꓰ ꓐꓯ ꓟꓸ ꓖꓶ ꓩꓴ ꓡ ꓟ ꓢꓲ ꓫꓸ ꓕꓳ ꓶ ꓗꓪ ꓟ ꓡꓳ ꓒꓱ ꓐꓴ ꓚꓴ ꓔꓯ ꓠ ꓠꓹ ꓓꓴ ꓬꓲ ꓡꓯ꓿ ꓠꓲꓹ ꓠꓴ ꓟ ꓮꓽ ꓐꓽ ꓮꓽ ꓟ ꓐꓴ ꓮꓸ ꓬꓲꓼ ꓠꓬꓲ ꓤ ꓮꓸ ꓝꓲ ꓠꓬꓲ ꓟ ꓐꓴ ꓠꓬꓲꓸ ꓠꓬꓲ ꓢꓲꓽ ꓫꓬ ꓕꓳ ꓶ ꓗꓪ ꓟ ꓡꓳ ꓒꓱ ꓚꓴ ꓔꓯ ꓟꓳꓸ ꓢꓪꓸ ꓟ ꓙꓲꓽ ꓗꓪ ꓠꓬ ꓬꓲ-ꓩꓴ-ꓢꓳ ꓡꓳ ꓒꓱ ꓚꓴ ꓔꓯ ꓟꓳꓸ ꓣꓳ ꓢꓳ ꓓꓴ ꓬꓲ ꓡꓯ꓿ ꓬꓲ-ꓩꓴ-ꓢꓳ ꓡꓳ ꓒꓱ ꓠꓬ ꓖꓶ ꓐꓯˍ ꓟ ꓦꓲ-ꓡꓲ ꓞꓳ ꓤ ꓐꓴ ꓡꓳ ꓒꓱ ꓐꓲꓽ ꓥ ꓐꓷ꓿ ꓬꓲ ꓠꓬ ꓮꓲ-ꓳ-ꓠꓲ-ꓬ ꓐꓯˍ ꓟ ꓬꓲꓻ ꓡꓴꓽ ꓐꓱ ꓘꓶꓽ ꓗꓪ ꓟ ꓡꓳ ꓒꓱ ꓕꓲ ꓟ ꓥ ꓐꓷ ꓢꓲ ꓠꓬꓲ ꓟꓲ ꓢ ꓕꓶꓻ ꓛꓲ ꓫꓬꓸ ꓟ ꓡꓳ ꓒꓱ ꓕꓲ ꓟ ꓥ ꓐꓷ꓿ ꓠꓬꓲꓸ ꓠꓬꓲ ꓠꓬ ꓔꓴ-ꓣꓴ-ꓗꓲ ꓗꓴꓷꓼ ꓲ-ꓜꓲ-ꓟꓲ-ꓬ ꓐꓯˍ ꓟ ꓕꓲ ꓟꓵꓽ ꓗꓪ ꓚꓳꓸ ꓠꓲ ꓢꓯꓸ-ꓗꓴꓸ ꓐꓯˍ ꓟ ꓕꓲ ꓔꓶꓸ ꓗꓪ ꓙꓳˍ ꓟ ꓡꓳ ꓒꓱ ꓕꓲ ꓟ ꓥ ꓐꓷ꓿ ꓕꓱ ꓟ ꓠꓬ ꓢꓲ ꓒꓽ ꓬꓰ-ꓢꓴ ꓟꓽ ꓛꓲ ꓡ ꓢꓲ ꓔꓯ BC 1900 ꓘꓳꓼ ꓠꓬꓲꓽ ꓗꓴꓸ ꓚ ꓗꓪ ꓫꓬꓹ ꓫꓵꓽ ꓡꓳ ꓒꓱ ꓕꓲ ꓟ ꓥ ꓐꓷ꓿ ꓮꓽ-ꓣ-ꓪꓽ ꓐꓯˍ ꓟ ꓗꓴꓷꓼ ꓡꓳ ꓒꓱ ꓚꓰ ꓥ ꓐꓷ꓿ ꓖꓶ ꓐꓴ ꓡꓰ ꓙꓲˍ ꓟ ꓡꓳ ꓒꓱ ꓕꓲ ꓟ ꓥ ꓐꓷ ꓥ꓿ ꓕꓱ ꓟ ꓡꓳ ꓒꓱ ꓠꓬ ꓮꓲ-ꓣꓳ-ꓠꓲ-ꓬ ꓫꓸ ꓪ ꓘꓶꓽ ꓕꓱˍ ꓟ ꓡꓳ ꓒꓱ ꓠꓯꓸꓼ ꓗꓪ ꓟ 12 ꓟ ꓗꓪ ꓙꓳ ꓕꓲ ꓟ ꓥ ꓐꓷ ꓥ꓿ ꓢꓲ ꓒꓽ ꓬꓰ-ꓢꓴ ꓟꓽ ꓛꓲ ꓡ ꓢꓲ ꓘꓶꓸ ꓕꓯ ꓗꓪ BC 129 ꓘꓳꓼ ꓕꓯ ꓣꓳ-ꓟ ꓐꓴ ꓡꓰ ꓢꓰꓼ ꓧꓪꓸ ꓡꓰ ꓓꓶꓽ ꓧꓪꓸ ꓡꓰ ꓢꓲ ꓢꓲ ꓒꓽ ꓬꓰ-ꓢꓴ ꓛꓲ ꓡ ꓟ ꓙꓲꓽ ꓗꓪ ꓠꓬ ꓣꓳ-ꓟ ꓪꓸ ꓔꓲ ꓐꓴ ꓡꓰ ꓙꓲˍ ꓟ ꓠꓯꓸꓼ ꓗꓪ ꓟ ꓡꓳ ꓒꓱ ꓕꓲ ꓟ ꓗ ꓡ ꓐꓷ꓿ BC 550 ꓕꓯ ꓫꓬꓹ ꓓꓳ ꓟ ꓮ-ꓔꓯ-ꓟꓲ-ꓢꓲ ꓐꓯˍ ꓟ ꓠꓲꓽ ꓔꓯ ꓓꓵ ꓕꓱˍ ꓟ ꓦꓲ ꓑ ꓕꓲ ꓠꓯꓸꓼ ꓗꓪ ꓫꓬꓹ ꓦ ꓟ ꓡꓳ ꓒꓱ ꓕꓲ ꓟ ꓥ ꓐꓷ ꓢꓲ ꓠꓬꓲ ꓟꓲ ꓠꓯ ꓗꓪ ꓮ ꓡꓲ ꓓꓴ ꓓꓽ ꓟ ꓫꓵꓽ ꓟ ꓠꓯꓸꓼ ꓗꓪ ꓕꓲ ꓟ ꓥ ꓐꓷ꓿ ꓟꓳꓸ ꓖꓶ ꓓꓴ ꓕꓳ ꓶ 1 ꓕꓱ 4 ꓝꓲꓸ ꓗꓪ ꓰ-ꓫꓬ ꓗꓪ ꓟ ꓘꓴ ꓞꓳ ꓫꓵꓽ ꓟ ꓐꓯˍ ꓟ ꓠꓯꓸꓼ ꓗꓪ ꓟ ꓕꓲ ꓟ ꓥ ꓐꓷ ꓥ꓿ ꓝꓲ ꓓꓴ ꓬꓳ-ꓦ ꓡꓰ ꓐꓳ ꓔ ꓟ ꓶꓼ ꓓꓳ ꓫꓱꓹ ꓓꓳ ꓠꓯꓸꓼ ꓗꓪ ꓯꓸ-ꓩꓴ-ꓢꓳ ꓡꓳ ꓒꓱ ꓚꓱꓼ ꓔꓯ ꓥ ꓟꓲ ꓐꓳ ꓔ ꓐꓷ꓿ ꓕꓱ ꓕꓲ ꓘꓳꓸ ꓗꓪ AD 400 ꓘꓳꓼ ꓢꓲ 500 ꓘꓳꓼ ꓠꓬꓲ ꓗꓴꓸ ꓚ ꓗꓪ ꓠꓬ Council of Ephesus ꓐꓯˍ ꓟ ꓘꓴ ꓞꓳ ꓗꓪ ꓟ ꓯꓸ ꓓꓵ ꓣꓱꓽ ꓢꓴ ꓐꓴ ꓕꓱ ꓕꓲ ꓘꓳꓸ ꓗꓪ ꓗꓪ ꓙꓱ ꓓꓽ ꓟ ꓕꓲ ꓟ ꓬꓲꓼ ꓡꓳꓹ ꓬꓲ ꓐꓷ ꓥ꓿ ꓕꓱ ꓟ ꓡꓳ ꓒꓱ ꓔꓯ ꓠꓬ AD 263 ꓘꓳꓼ ꓔꓯ ꓖꓳ ꓐꓴ ꓡꓰ ꓒꓬꓱꓽ ꓗꓷ ꓟ ꓡꓳ ꓒꓱ ꓕꓲ ꓟ ꓗꓷ ꓡꓰ ꓐꓷ꓿ ꓖꓳ ꓟ ꓔꓯ ꓝꓮꓲ ꓔꓯ ꓧꓪꓹ ꓫꓵꓹ ꓑꓱ ꓢꓲ ꓠꓲ ꓫꓬꓹ ꓦ ꓟ ꓡꓳ ꓒꓱ ꓥ ꓐꓷ ꓢꓲ ꓠꓬꓲ ꓕꓱ ꓟ ꓠꓬ ꓶꓻ ꓡꓯꓼ ꓟꓴ ꓔꓲ ꓢꓲ ꓟꓽ ꓓ ꓬꓴ ꓚꓬꓸ ꓟ ꓡꓳ ꓒꓱ ꓕꓲ ꓟ ꓥ ꓐꓷ꓿ ꓮ ꓡꓲꓳ ꓐꓯ ꓠꓬ ꓬꓲꓻ ꓡꓴꓽ ꓐꓱ ꓘꓶꓽ ꓗꓪ ꓙꓳˍ ꓟ ꓡꓰ ꓟꓽ ꓞꓲ ꓗꓴ-ꓗꓴ-ꓟꓯ-ꓓꓷ-ꓣꓲ-ꓢꓲ ꓐꓯˍ ꓟ ꓬꓲꓽ ꓟ ꓘꓶꓽ ꓗꓪ ꓙꓳˍ ꓟ ꓡꓳ ꓒꓱ ꓕꓲ ꓟ ꓥ ꓐꓷ ꓢꓲ ꓠꓬꓲ ꓮꓸ ꓓꓲꓽ ꓙꓲˍ ꓟ ꓔꓶꓸ ꓕꓲ ꓟ ꓥ ꓐꓷ꓿ ꓐꓷ꓿ AD 614 ꓘꓳꓼ ꓗꓪ ꓠꓬ ꓟꓴꓽ ꓙꓴꓽ ꓓꓽ ꓟ ꓙꓵꓽ ꓔ ꓟ ꓪꓴꓸ ꓠꓬꓲ ꓠꓲ ꓕꓱ ꓟ ꓡꓳ ꓒꓱ ꓠꓬ ꓐꓬ ꓡꓰ ꓐꓷ꓿ ꓠꓬꓲꓸ ꓠꓬꓲ ꓠꓬ ꓟꓲ ꓠꓯ ꓗꓪ ꓟ ꓕꓲ ꓟꓵꓽ ꓡꓰ ꓕꓲ ꓟꓵꓽ ꓛꓳꓽ ꓚꓳ ꓢꓴ ꓔꓴ-ꓣꓲ-ꓢꓲ ꓐꓯˍ ꓟ ꓞꓳ ꓤ ꓐꓴ ꓮꓽ ꓟꓬꓹ ꓛꓳꓽ ꓠꓲꓹ ꓫꓵˍ ꓟ ꓕꓲ ꓔꓶꓸ ꓕꓱ ꓡꓰ ꓗ ꓡ ꓐꓷ꓿ ꓮꓸ ꓠꓯꓸ ꓟꓯꓼ-ꓓꓷ-ꓣꓷ-ꓢꓲ ꓯꓸ-ꓒꓳꓼ ꓐꓯˍ ꓟ ꓙꓳꓺ ꓠꓽ ꓔꓶꓸ ꓗꓪ ꓚꓴꓸ ꓠꓲ ꓟꓬꓱ 25 ꓕꓷꓹ ꓛꓲ ꓶˍ ꓟ ꓕꓲ ꓔꓶꓸ ꓗꓪ ꓟ ꓡꓳ ꓒꓱ ꓐꓲꓽ ꓕꓲ ꓟ ꓥ ꓐꓷ꓿ ꓕꓱ ꓟ ꓠꓬ ꓬꓲ-ꓩꓴ-ꓢꓴ ꓡꓳ ꓒꓱ ꓚꓱꓹ ꓚ ꓟꓲꓽ ꓥ ꓡꓳ꓿ ꓚ ꓬꓲ ꓚ ꓢꓲ ꓥ ꓟꓲ ꓧꓪꓽ ꓗꓳ ꓓꓱ ꓔꓬ ꓢ ꓓꓴ ꓚꓱꓹ ꓔꓯ ꓢꓲ-ꓢꓲ-ꓡꓲ-ꓬ ꓗꓴ ꓢꓲ ꓟꓲ ꓡꓰ ꓑꓯꓹ ꓟ ꓖꓴ ꓩꓴ ꓡ ꓥꓳ꓿ ꓮꓽ ꓙꓵ ꓔꓯ ꓧꓪꓽ ꓧꓪꓽ ꓕꓱ ꓕꓲ ꓠꓽ ꓧꓪꓽ ꓗꓳ ꓓꓱ ꓔꓬ ꓢ ꓓꓴ ꓚꓱꓹ ꓔꓯ ꓑꓯꓹ ꓟꓴ ꓖꓽ ꓟ ꓚꓵ ꓗꓪ ꓐꓰ ꓠꓬꓲꓸ ꓠꓬꓲ ꓗꓪ ꓠꓬ ꓟꓶ ꓞꓹ ꓮꓽ ꓘꓶꓸ ꓞꓹ ꓟ ꓗꓪ ꓔꓬ ꓗꓷ ꓕ ꓑꓳ ꓪꓴꓽ ꓓꓵ ꓠꓬ ꓮꓸ ꓫꓵ ꓑꓶꓸ ꓓꓴ ꓠꓻ ꓡ ꓡ ꓐꓯ ꓟ ꓚꓱꓹ ꓔꓯ ꓑꓯꓹ ꓟ ꓖꓴ ꓩꓴ ꓡ ꓥꓳ꓿ ꓮ ꓟꓶ ꓕꓯ ꓟꓶ ꓞꓹ ꓥ ꓟꓲ ꓮꓽ ꓘꓶꓸ ꓞꓹ ꓡꓺꓳ꓿ ꓟꓳꓼ ꓡꓳ ꓙꓵꓸ ꓞꓲ ꓡ ꓕꓯ ꓟꓶ ꓞꓹ ꓢꓯꓼ ꓥ ꓟꓲ ꓔꓶ ꓞꓹ ꓟ ꓥꓳ꓿ ꓖꓳ ꓡꓱ ꓞꓹ ꓟ ꓠꓯꓸꓼ ꓗꓪ ꓕꓲ ꓗ ꓗ ꓗꓪ ꓙꓰ ꓓꓴ ꓜꓳꓽ ꓡ ꓕꓯ ꓞꓳ ꓤ ꓟꓬꓽ ꓠꓬꓲ ꓠꓬ ꓮꓽ ꓘꓶꓸ ꓙꓰ ꓞꓲ ꓡꓳ ꓟ ꓥ ꓡ꓿ ꓕꓱ ꓡꓱ ꓮꓽ ꓘꓶꓸ ꓞꓹ ꓟ ꓗꓪ ꓙꓰ ꓕꓯ ꓟꓲ ꓪꓴꓸ ꓓꓵ ꓠꓹ ꓟ ꓔꓯ ꓟꓽ ꓠꓽ ꓠ ꓔꓳ ꓜꓳꓽ ꓔꓬ ꓪ ꓡꓳ꓿ ꓧꓶꓸ ꓕꓯ ꓜꓴꓻ ꓟ ꓠꓻ ꓔꓯ ꓞꓳ ꓢꓲ ꓖꓼ ꓢꓲ ꓠꓬꓲ ꓪꓴꓸ ꓓꓵ ꓠꓹ ꓟ ꓪꓴꓸ ꓓꓵ ꓕꓲ ꓐꓶꓽ ꓠꓹ ꓟ ꓒꓬꓱꓼ ꓡ ꓗꓴ ꓟ ꓥ ꓡꓳ꓿ ꓪꓴꓸ ꓓꓵ ꓠꓹ ꓐꓯ ꓟ ꓠꓬ ꓐꓯ ꓕꓯ ꓡꓰ ꓢꓻ ꓡꓳ꓿ ꓚꓵ ꓚꓵ ꓒꓬꓱꓼ ꓡ ꓕꓯ ꓠꓬ ꓮꓽ ꓘꓶꓸ ꓫꓬꓻ ꓢ ꓟ ꓕꓲ ꓙꓰ ꓥ ꓡꓳ꓿ ꓪꓴꓸ ꓓꓵ ꓠꓻ ꓡ ꓟ ꓚꓱꓹ ꓠꓬ ꓪꓴꓸ ꓠꓶꓸ ꓘꓴꓽ ꓗꓪ ꓟ ꓠꓻ ꓬꓲ ꓜꓴꓽ ꓐꓴ ꓠꓬ ꓟꓬꓱꓽ ꓔꓯ ꓜꓴꓽ ꓜꓴꓽ ꓬꓰ ꓟꓽ ꓐ ꓡ ꓕꓯ ꓪꓴꓸ ꓓꓵ ꓠꓻ ꓡ ꓟ ꓥ ꓡꓳ ꓐꓰ ꓢꓲ ꓪ ꓡꓳ꓿ ꓖꓳ ꓡꓱ ꓠꓬꓲ ꓞꓹ ꓢꓯꓼ ꓪꓴꓸ ꓠꓬꓲ ꓪꓴꓸ ꓓꓵ ꓠꓹ ꓟ ꓥ ꓟꓲ ꓞꓳ ꓤ ꓐꓴ ꓐꓱ ꓶ ꓟꓽ ꓜꓲ ꓟ ꓥ ꓡꓳ꓿ ꓞꓹ ꓢꓯꓼ ꓗꓪ ꓐꓰ ꓥ ꓟꓲ ꓠꓱꓸ ꓐꓯꓼ ꓟꓵꓽ ꓘꓳꓼ ꓪꓴꓸ ꓠꓬꓲ ꓥ ꓟꓲ ꓮꓸ ꓡꓲ ꓫꓵꓽ ꓑꓶꓸ ꓓꓴ ꓥ ꓟꓲ ꓪꓴꓸ ꓓꓵ ꓠꓹ ꓟ ꓠꓬ ꓡ ꓞꓳ ꓔꓯ ꓐꓬ ꓡꓰ ꓝꓲ ꓟꓽ ꓜꓲ ꓗꓷ ꓡꓰ ꓝꓲ ꓐ ꓡ ꓟ ꓫꓵꓽ ꓪꓴꓻ ꓕꓲ ꓙꓰ ꓥ ꓡꓳ꓿ ꓣꓳ ꓠꓬ ꓖꓳ ꓡꓱ ꓔꓬ ꓖꓳ ꓡꓱ ꓪꓴꓸ ꓓꓵ ꓠꓻ ꓛꓲ ꓢꓴ ꓪꓴꓸ ꓓꓵ ꓠꓻ ꓗꓴꓸ ꓢꓴ ꓕꓲ ꓣꓳ ꓥ ꓕꓯ ꓠꓽ ꓟꓶ ꓞꓹ ꓮꓽ ꓘꓶꓸ ꓞꓹ ꓟ ꓙꓲ ꓗꓪ ꓠꓱ ꓫꓴꓸ ꓟꓸ ꓗꓪ ꓟꓽ ꓙꓲ ꓧꓶꓸ ꓕꓯ ꓬꓲ ꓐꓽ ꓗꓪ ꓟꓽ ꓙꓲ ꓧꓶꓸ ꓕꓯ ꓕꓱ ꓡꓱ ꓫꓵꓽ ꓣꓳ ꓔꓯ ꓜꓴꓻ ꓡ ꓐꓰ ꓟ ꓔꓯ ꓚ ꓠꓬꓲ ꓠ ꓗꓹ ꓡꓳ꓿ ꓕꓱ ꓟ ꓠꓬ ꓠꓲꓹ ꓟ ꓢꓴ ꓢ ꓔꓬ ꓟ ꓠꓲꓹ ꓟ ꓘꓶꓻ ꓡꓶꓽ ꓔꓬ ꓟ ꓠꓲꓹ ꓟ ꓙ ꓟ ꓬꓲ ꓔ ꓬꓲ ꓟꓶ ꓟꓽ ꓐꓳ ꓟ ꓕꓲ ꓑ ꓕꓲ ꓑ ꓘꓶꓽ ꓩ ꓟ ꓠꓲꓹ ꓟ ꓮꓽ ꓘꓶꓸ ꓔꓶ ꓟ ꓕꓱ ꓟꓬ ꓫꓵꓽ ꓠꓬ ꓣꓳ ꓗꓴꓸ ꓓꓵꓽ ꓗꓪ ꓒꓬꓱꓼ ꓔꓬ ꓕꓯ ꓟꓶ ꓞꓹ ꓞꓹ ꓟ ꓗꓪ ꓓꓳ ꓙꓰ ꓟꓽ ꓓ꓿ ꓟꓽ ꓥ ꓕꓯ ꓠꓬ ꓮꓽ ꓘꓶꓸ ꓞꓹ ꓟ ꓗꓪ ꓓꓳ ꓙꓰ ꓪ ꓡꓯꓸ ꓕꓯ ꓠꓬ ꓪꓴꓸ ꓓꓵ ꓠꓻ ꓡ ꓥꓳ ꓐꓰ ꓠꓯ ꓞꓲ ꓔꓯ ꓟꓳꓼ ꓢꓷꓸ ꓠꓲ ꓜꓳ ꓢꓴ ꓐꓴ ꓡꓰ ꓑꓯꓹ ꓔ ꓡꓳ꓿ ꓮꓽ ꓘꓶꓸ ꓞꓹ ꓟ ꓑꓶꓸ ꓓꓴ ꓪꓴꓸ ꓓꓵ ꓠꓻ ꓡ ꓕꓯ ꓠꓽ ꓤ ꓟꓳ ꓔ ꓠꓯ ꓡꓳ꓿ ꓮꓸ ꓫꓵ ꓪꓴꓸ ꓠꓬꓲ ꓥ ꓡ ꓐꓯ ꓠꓬ ꓣꓳ ꓟꓽ ꓤ ꓟꓳ ꓕꓯ ꓠꓱꓸ ꓐꓯꓼ ꓫꓵꓽ ꓪꓴꓻ ꓥ ꓟꓲ ꓚꓳ ꓡ ꓥꓳ꓿ ꓒꓲꓼ ꓡ ꓟ ꓬꓲ ꓐꓵꓽ ꓞꓱꓽ ꓠꓯꓹ ꓟ ꓔꓯ ꓟꓶ ꓡꓰ ꓕꓯ ꓟꓬ ꓢꓶꓽ ꓠꓬ ꓞꓼ ꓐꓰ ꓶꓻ ꓡꓰ ꓟ ꓕꓲ ꓑꓹ ꓤ ꓕꓲ ꓞꓲꓸ ꓤ ꓠꓬꓲ ꓟꓽ ꓟꓳ ꓗꓷ ꓡꓰ ꓗꓴ ꓡꓳ꓿ ꓗꓸ ꓠꓯꓸ ꓕꓯ ꓢ ꓡꓰ ꓕꓯ ꓠꓬ ꓪꓴꓸ ꓠꓶꓸ ꓫꓵꓽ ꓜꓴꓽ ꓞꓷꓹ ꓗꓪ ꓞꓲ ꓒꓬꓱꓼ ꓡ ꓐ ꓡ ꓟ ꓪꓴꓸ ꓠꓬꓲ ꓥ ꓡꓳ꓿ ꓖꓳ ꓡꓱ ꓥ ꓕꓯ ꓠꓽ ꓪꓴꓸ ꓓꓵ ꓠꓹ ꓟ ꓔꓯ ꓓꓻ ꓡꓰ ꓠꓽ ꓮ ꓡꓲ ꓬꓲꓼ ꓠꓯꓹ ꓡ꓿ ꓪꓴꓽ ꓓꓵ ꓠꓽ ꓡ ꓠꓬ ꓮꓸ ꓫꓵ ꓑꓶꓸ ꓓꓴ ꓠꓻ ꓠꓽ ꓞꓽ ꓞꓽ ꓓꓻ ꓡꓰ ꓠꓽ ꓫꓬꓹ ꓟ ꓠꓬ ꓪꓽ ꓜꓲ ꓜꓲꓽˍ ꓟ ꓥ ꓡꓳ꓿ ꓔꓯ ꓥꓳ꓿ ꓮꓽ ꓘꓶꓸ ꓞꓹ ꓟ ꓗꓪ ꓙꓰ ꓔꓬ ꓕꓯ ꓪꓴꓽ ꓓꓵ ꓠꓽ ꓡ ꓕꓯ ꓬꓲ ꓚ ꓮꓽ ꓟꓬꓸ ꓓꓳ ꓖꓽ ꓟ ꓠꓬ ꓜꓲꓽˍ ꓟ ꓚꓱ ꓕꓲ ꓟ ꓥ ꓡꓳ꓿ ꓟꓬꓽ ꓠꓬꓲ ꓠꓬ ꓞꓻ ꓢꓯꓼ ꓮꓽ ꓘꓶꓸ ꓟꓬꓽ ꓟ ꓑꓶꓸ ꓓꓴ ꓬꓲ ꓚ ꓢꓯꓼ ꓠꓲꓸ ꓡꓰ ꓢꓲ ꓪꓴꓽ ꓓꓵ ꓠꓬ ꓪꓽ ꓜꓲ ꓠꓽ ꓡ ꓟ ꓥ ꓡꓳ꓿ ꓖꓳ ꓡꓱ ꓠꓬꓲ ꓠꓻ ꓕꓱ ꓟ ꓔꓯ ꓤꓶꓽ ꓮꓽ ꓫꓵꓸ ꓫꓵ ꓗꓪ ꓞꓲ ꓪꓴꓽ ꓓꓵ ꓠꓽ ꓟ ꓒꓬꓱꓼ ꓡ ꓟ ꓠꓲꓸ ꓡꓰ ꓠꓽ ꓓꓻ ꓡꓰ ꓢ ꓡꓰ ꓠꓹ ꓟ ꓠꓬ ꓬꓲ ꓚ ꓔꓯ ꓮꓽ ꓟꓬꓹ ꓓꓳ ꓖꓶ ꓠꓯꓹ ꓟ ꓥ ꓡꓳ꓿ ꓟꓯ-ꓖ-ꓠꓲ-ꓢꓲ-ꓬꓴ ꓢꓯꓼ ꓮꓽ ꓟꓬꓹ ꓓꓵꓽˍ ꓟ ꓜꓽ ꓓꓴ ꓔꓯ ꓥ ꓟꓲ ꓟꓬꓽ ꓠꓬꓲ ꓜꓽ ꓠ ꓗꓹ ꓡꓳ꓿ ꓕꓱ ꓟ ꓠꓬ ꓠꓲꓸ ꓛꓬ ꓟ ꓜꓽ ꓪꓳꓽ ꓡꓳ ꓪꓳ꓾ ꓠꓲꓸ ꓛꓬ ꓟ ꓜꓽ ꓪꓳꓽ ꓡꓳ ꓪꓳ꓾ ꓕꓳ ꓑ ꓢꓲ ꓮꓸ ꓠꓳ ꓬꓲ ꓫꓵꓸ ꓬꓲ ꓠꓲ ꓟ ꓥ ꓟ ꓢꓶꓽ ꓐꓴ ꓔꓯ ꓜꓽ ꓗꓷ ꓠ ꓔ ꓟ ꓥ ꓡꓳ꓿ ꓜꓲꓻ ꓒꓶꓽ ꓐꓰ ꓬꓲꓼ ꓫꓵꓽ ꓬꓲꓼ ꓙꓰ ꓓꓳꓽˍ ꓟ ꓔꓯ ꓥ ꓟꓲ ꓠꓽ ꓗꓷ ꓠ ꓗꓹ ꓡꓳ꓿ ꓬꓲꓼ ꓔ ꓬꓲꓼ ꓟꓶ ꓐꓳ ꓡꓰ ꓝꓲ ꓠ ꓗꓹ ꓡꓳ꓿ ꓪꓯꓼ-ꓔ-ꓟꓲ ꓐꓲ ꓢꓯꓼ ꓙꓳˍ ꓟ ꓜꓽ ꓓꓴ ꓔꓯ ꓥ ꓟꓲ ꓜꓽ ꓗꓷ ꓠ ꓔ ꓡꓳ꓿ ꓗꓴꓸ ꓓꓵꓽ ꓗꓪ ꓚꓵꓸ ꓬꓲꓻ ꓓꓳ ꓠ ꓞꓲ ꓞꓲ ꓡꓱ ꓡꓯꓼ ꓡꓱ ꓖꓶ ꓠ ꓗꓹ ꓡꓳ꓿ ꓬꓲꓻ ꓐꓵꓽ ꓮꓽ ꓘꓶꓸ ꓫꓸ ꓟ ꓮꓽ ꓘꓶꓸ ꓛꓴꓽ ꓠꓱˍ ꓟ ꓬꓲꓻ ꓐꓵꓽ ꓔꓯ ꓠꓱˍ ꓟ ꓔꓯ ꓥ ꓟꓲ ꓢ ꓟꓳ ꓠ ꓔ ꓡꓳ꓿ ꓝꓮꓲ ꓪꓴꓽ ꓓꓵ ꓠꓹ ꓟ ꓠꓬ ꓞꓹ ꓟ ꓑꓶꓸ ꓓꓴˍ ꓡꓰ ꓪꓴꓽ ꓓꓵ ꓠꓽ ꓡ ꓟ ꓟꓽ ꓥ ꓥ꓿ ꓟꓵꓽ ꓘꓳꓼ ꓒꓳꓹ ꓡꓶꓸ ꓙꓰˍ ꓟ ꓗꓪ ꓥ ꓟꓲ ꓪꓴꓽ ꓓꓵ ꓠꓽ ꓡ ꓗꓴˍ ꓡꓳ ꓐꓰ ꓢꓶꓽ ꓪ ꓡꓳ꓿ ꓮ ꓟꓶ ꓐꓯ ꓟꓴꓸ ꓖꓶ ꓓꓳ ꓡꓰ ꓗꓷ ꓟ ꓟꓶ ꓞꓹ ꓮꓽ ꓘꓶꓸ ꓞꓹ ꓟ ꓗꓪ ꓟꓶ ꓤ ꓔꓬ ꓗꓸ ꓕ ꓑꓳ ꓙꓰ ꓗꓸ ꓕ ꓑꓳ ꓪꓴꓽ ꓓꓵ ꓠꓬ ꓮꓸ ꓫꓵ ꓑꓶꓸ ꓓꓴ ꓠꓽ ꓡ ꓡ ꓐꓯ ꓟ ꓚꓴ ꓔꓯ ꓐꓯ ꓟꓸ ꓖꓶ ꓩꓴ ꓡ ꓗꓷ ꓟ ꓥ ꓡꓳ꓿ ꓢꓲ ꓙ ꓟꓳ ꓙ ꓘꓶ ꓕꓱ ꓟ ꓔꓯ ꓠꓬ ꓦꓯ-ꓡꓳ ꓢꓰ ꓬꓰ ꓪꓴ ꓪꓯꓼ ꓢꓯꓼ ꓑꓲꓸ ꓗꓪ ꓐꓳ ꓔ ꓟ ꓔꓯ ꓕꓲ ꓚ ꓮ-ꓣꓲ ꓡꓲ ꓢꓴ ꓢꓯꓼ ꓔꓯ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓐꓯ ꓟꓸ ꓖꓶ ꓩꓴ ꓡ ꓟ ꓥ ꓡꓳ꓿ ꓠꓽ ꓡꓳꓸ ꓢꓯꓼ ꓗꓷ ꓔꓬ ꓢꓴ ꓮꓽ ꓙꓵ ꓔꓯ ꓮꓽ ꓘꓶꓸ ꓫꓸ ꓟꓳ ꓪ꓿ ꓧꓪꓽ ꓗꓳ ꓓꓱ ꓔꓬ ꓢ ꓟ ꓠꓲꓹ ꓟ ꓢꓲ ꓡꓲ ꓗꓸ ꓞꓹ ꓟ ꓤꓶꓻ ꓔꓯ ꓘꓳ ꓣꓴ ꓐꓯ ꓟꓶ ꓡꓰ ꓝꓲ꓿ ꓮꓽ ꓙꓵ ꓢꓴ ꓧꓪꓽ ꓧꓪ ꓔꓬ꓿ ꓮ ꓟꓶ ꓠꓬ ꓡꓳꓸ ꓬꓰ ꓕꓲ ꓚꓳ ꓥ ꓟ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓗꓷ ꓙꓵ ꓞꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓳ ꓦ ꓗꓷ ꓩꓴ ꓡ ꓥꓳ꓿ ꓠꓽ ꓠꓹ ꓢꓯꓼ ꓗꓷ ꓔꓬ ꓢꓴ ꓮꓽ ꓙꓵ ꓔꓯ ꓪꓴ-ꓢ ꓡꓰ ꓶꓼ ꓥꓳ ꓙꓳ ꓗꓷ ꓝꓲ꓿ ꓮꓽ ꓙꓵ ꓢꓴ ꓧꓪꓽ ꓧꓪ ꓔꓬ꓿ꓟꓲ ꓠꓯ ꓗꓪ ꓙꓳˍ ꓟ ꓢꓲ ꓪꓰ ꓠꓬ ꓕꓲ ꓠꓬꓲ ꓙꓳˍ ꓠꓬ ꓧꓳꓽ ꓬꓰˍ ꓟ ꓢꓲ ꓪꓰ ꓥꓳ꓿ ꓮ ꓟꓬ ꓗꓪ ꓚꓵ ꓐꓬ ꓟꓲ ꓢꓲ ꓪꓰ ꓠꓽ ꓕꓶꓻ ꓞꓹ ꓟ ꓟꓽ ꓙꓳ꓿ ꓟꓲ ꓠꓯ ꓗꓪ ꓙꓳˍ ꓟ ꓕꓲ ꓫꓵꓽ ꓠꓬ ꓕꓲ ꓠꓬꓲ ꓙꓳˍ ꓠꓬꓲ ꓣꓱꓽ ꓖꓴ ꓡꓬ ꓥꓳ ꓕꓲ ꓞꓹ ꓟ ꓟꓽ ꓙꓳ꓿ ꓥꓪ ꓠꓲꓹ ꓟ ꓗꓴ ꓗꓪ ꓟꓽ ꓠꓴ ꓠꓲꓹ ꓠꓽ ꓣꓱꓽ ꓖꓴ ꓟꓽ ꓓ꓿ ꓮ ꓕꓯ ꓟꓲ ꓕꓲ ꓞꓹ ꓡꓳ ꓥꓪ ꓟꓳꓻ ꓡꓰ ꓢꓴ ꓒꓴ ꓒꓴ ꓡꓬ ꓟꓲ ꓠꓴ ꓐꓱ ꓶ ꓬꓲ ꓒꓴ ꓶ ꓙꓳˍ ꓟ ꓞꓳ ꓤ ꓥꓳ꓿ ꓮ ꓕꓯ ꓟꓲ ꓟꓽ ꓐꓬ ꓡꓰ ꓕꓲ ꓞꓲ ꓠꓴ ꓐꓱ ꓶ ꓕꓲ ꓞꓹ ꓟ ꓠꓴ ꓠꓲꓹ ꓥꓳ꓿ ꓮ ꓕꓯ ꓟꓲ ꓠꓴ ꓐꓱ ꓶ ꓟꓽ ꓐꓬ ꓡꓰ꓿ ꓟꓲ ꓠꓯ ꓗꓪ ꓙꓳˍ ꓟ ꓢꓲ ꓪꓰ ꓠꓬ ꓕꓲ ꓠꓬꓲ ꓙꓳˍ ꓠꓬꓲ ꓧꓳꓽ ꓬꓰˍ ꓟ ꓢꓲ ꓪꓰ ꓥꓳ꓿ ꓮ ꓟꓬ ꓗꓪ ꓚꓵ ꓐꓬ ꓟꓲ ꓢꓲ ꓪꓰ ꓠꓽ ꓕꓶꓻ ꓞꓹ ꓟ ꓟꓽ ꓙꓳ꓿ ꓟꓲ ꓠꓯ ꓗꓪ ꓙꓳˍ ꓟ ꓕꓲ ꓫꓵꓽ ꓠꓬ ꓕꓲ ꓠꓬꓲ ꓙꓳˍ ꓠꓬꓲ ꓣꓱꓽ ꓖꓴ ꓡꓬ ꓥꓳ ꓕꓲ ꓞꓹ ꓟ ꓟꓽ ꓙꓳ꓿ ꓥꓪ ꓠꓲꓹ ꓟ ꓗꓴ ꓗꓪ ꓟꓽ ꓠꓴ ꓠꓲꓹ ꓠꓽ ꓣꓱꓽ ꓖꓴ ꓟꓽ ꓓ꓿ ꓮ ꓕꓯ ꓟꓲ ꓕꓲ ꓞꓹ ꓡꓳ ꓥꓪ ꓟꓳꓻ ꓡꓰ ꓢꓴ ꓒꓴ ꓒꓴ ꓡꓬ ꓟꓲ ꓠꓴ ꓐꓱ ꓶ ꓬꓲ ꓒꓴ ꓶ ꓙꓳˍ ꓟ ꓞꓳ ꓤ ꓥꓳ꓿ ꓮ ꓕꓯ ꓟꓲ ꓟꓽ ꓐꓬ ꓡꓰ ꓕꓲ ꓞꓲ ꓠꓴ ꓐꓱ ꓶ ꓕꓲ ꓞꓹ ꓟ ꓠꓴ ꓠꓲꓹ ꓥꓳ꓿ ꓮ ꓕꓯ ꓟꓲ ꓠꓴ ꓐꓱ ꓶ ꓟꓽ ꓐꓬ ꓡꓰ꓿ ꓮ ꓕꓯ ꓟꓲ ꓕꓲ ꓞꓹ ꓡꓳ ꓥꓪ ꓟꓳꓻ ꓡꓰ ꓢꓴ ꓒꓴ ꓒꓴ ꓡꓬ ꓟꓲ ꓠꓴ ꓐꓱ ꓶ ꓬꓲ ꓒꓴ ꓶ ꓙꓳˍ ꓟ ꓞꓳ ꓤ ꓥꓳ꓿ ꓮ ꓕꓯ ꓟꓲ ꓟꓽ ꓐꓬ ꓡꓰ ꓕꓲ ꓞꓲ ꓠꓴ ꓐꓱ ꓶ ꓕꓲ ꓞꓹ ꓟ ꓠꓴ ꓠꓲꓹ ꓥꓳ꓿ ꓮ ꓐꓬ